ꓮꓽ ꓙꓵ ꓢꓴ ꓔꓯ ꓧꓪꓹ ꓧꓪ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓥ ꓟꓲ ꓪꓴ-ꓢ ꓬꓲ ꓐꓯ ꓘꓶꓽ ꓗꓪ ꓐꓰ ꓶꓼ ꓤ ꓗꓪ ꓔꓬ ꓢꓴ ꓐꓱ ꓶ ꓥ ꓟꓲ꓾ ꓑ ꓕꓲ ꓗꓪ ꓔꓬ ꓢꓴ ꓐꓱ ꓶ ꓥ ꓟꓲ꓾ ꓪꓴ-ꓢ ꓐꓯ ꓘꓶꓽ ꓦ ꓜꓽ ꓓꓴ ꓜꓽ ꓠꓹ ꓟ ꓛꓲ ꓡ ꓟ ꓡꓰ ꓐꓰ ꓬꓲ ꓙꓵꓹ ꓙꓳˍ ꓟ ꓡꓰ ꓐꓰ ꓕꓲ ꓡꓰ ꓣꓳ ꓪꓴ-ꓢ ꓐꓯ ꓘꓶꓽ ꓔꓯ ꓧꓪ ꓟꓲ ꓠꓬꓲ ꓓꓴ ꓥ ꓪ꓿ ꓙꓲˍ ꓟ ꓫꓵꓸ ꓠꓬ ꓙꓲˍ ꓟ ꓶꓼ ꓟꓶ꓾ ꓟꓽ ꓙꓲˍ ꓟ ꓫꓵꓸ ꓠꓬ ꓟꓽ ꓙꓲˍ ꓟ ꓶꓼ ꓟꓶ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓖ-ꓡ-ꓕꓲ-ꓬ ꓕꓳ ꓶ 6 ꓕꓱ 7 ꓝꓲꓹ ꓗꓪ ꓕꓱ ꓡꓱ ꓐꓳ ꓔ ꓡꓳ꓿ ꓚꓲꓸ ꓛꓬ ꓔꓯ ꯊꓽ ꓗꓶꓸ꓾ ꓪꓴ-ꓢ ꓔꓯ ꓟꓳꓻ ꓟꓽ ꓟꓵ ꯊꓽ ꓬꓰ꓿ ꓮ ꓡꓲꓳ ꓐꓯ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓫ ꓟꓶˍ ꓡꓳ꓿ ꓥ ꓪ꓿ ꓕꓱ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓫ ꓟꓶˍ ꓥꓳ ꓐꓯˍ ꓟ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓗꓪ ꓠꓬ ꓞꓻ ꓞꓻ ꓶꓼ ꓟꓶˍ ꓟ꓾ ꓞꓻ ꓞꓻ ꓶꓼ ꓟꓶˍ ꓟ꓾ ꓠꓲꓹ ꓞꓻ ꓶꓼ ꓟꓶˍ ꓟ ꓔꓯ ꓟꓳꓸ ꓙꓻ ꓡꓯꓽ ꓘꓳ ꓙꓰˍ ꓥꓳ꓿ 1 ꓪ-ꓔꓲ 17 ꓕꓱ 13 ꓝꓲ꓾ 16 ꓝꓲ ꓗꓪ ꓡꓳꓸ ꓠꓬ ꓕꓯ ꓟꓷꓽ ꓠꓷꓹ ꓝꓸ ꓒ ꓬꓲ-ꓡꓲ-ꓬ ꓮꓸ ꓘꓴꓽ ꓗꓪ ꓐꓰ ꓓꓳ ꓡ ꓪ꓿ ꓮ ꓡꓲꓳ ꓐꓯ ꓠꓬ ꓬꓲ ꓔꓯ ꓪꓴ-ꓢ ꓡꓰ ꓮꓸ ꓘꓴꓽ ꓗꓪ ꓔꓬ ꓬꓲ ꓝꓲꓳ꓿ ꓖꓳ ꓡꓱ ꓔꓬ ꓝꓲ ꓗꓸ ꓠꓯꓸ ꓮ ꓟꓶ ꓠꓽ ꓠꓲ ꓬꓲꓻ ꓙꓬ ꓖꓶ ꓢꓱ ꓡꓰ ꓖꓳ ꓪ꓿ ꓖꓳ ꓡꓱ ꓥ ꓟ ꓑꓶꓸ ꓓꓴ ꓢ-ꓡꓷ-ꓩ ꓗꓪ ꓟ ꓟꓶꓽ ꓛꓵꓽ ꓟ ꓦꓰꓼ ꓗꓪ ꓙꓰ ꓐꓰ ꓐꓯ ꓖꓶ ꓡ ꓕꓯ ꓖꓳ ꓗꓪ ꓙꓰ ꓪ꓿ ꓖꓳ ꓗꓪ ꓙꓰ ꓕꓯ ꓮꓽ ꓢꓳ ꓐꓯ ꓟ ꓡꓰ ꓐꓰ ꓟꓶꓽ ꓛꓵꓽ ꓟ ꓕꓱ ꓟ ꓫꓪ ꓧꓶꓽ ꓕꓲ ꓡꓯꓼ ꓚꓳꓹ ꓕꓲ ꓙꓳ ꓫꓵꓽ ꓥ꓿ ꓕꓲ ꓵ ꓐꓯ ꓥꓳ ꓐꓯ ꓠꓬ ꓠꓬꓲꓽ ꓐꓽ ꓠꓲ ꓵ ꓓ ꓥꓳ ꓐꓯ ꓕꓲ ꓵ꓿ ꓖꓳ ꓡꓱ ꓥ ꓟꓲ ꓕꓲ ꓡꓯꓼ ꓚꓳꓹ ꓐꓯ ꓥꓳ ꓐꓯ ꓕꓲ ꓟ ꓗꓪ ꓚꓳꓹ ꓕꓲ ꓡꓯꓼ ꓚꓳꓹ ꓕꓲ ꓙꓳ ꓫꓵꓽ ꓖꓶ ꓡꓰ ꓪ꓿ ꓥꓪ ꓠꓴꓽ ꓖꓶ ꓜꓽ ꓓꓴ ꓟꓽ ꓙꓳ꓿ ꓟꓷꓽ ꓠꓷꓹ ꓝꓸ ꓒꓽꓳ ꓐꓯ ꓕꓯ ꓥ ꓠꓴꓽ ꓠꓬꓲꓽ ꓟꓸ ꓡ ꓕꓱ ꓟ ꓜꓽ ꓢꓲ ꓫꓵꓻ ꓓꓰ ꓖꓼ ꓥꓳ꓿ ꓕꓱ ꓟ ꓠꓬ ꓬꓲ ꓟꓶꓽ ꓕꓲ ꓜꓽ ꓟ ꓥꓳ꓿ ꓕꓱ ꓟ ꓜꓽ ꓓꓴ ꓕꓽ ꓫꓵꓻ ꓓꓴ ꓦꓴ ꓠꓬꓹ ꓓꓴ ꓕꓲ ꓚꓱꓹ ꓕꓲ ꓙꓳˍ ꓥ ꓐꓯꓳ꓿ ꓠꓴ ꓕꓽ ꓙꓽ ꓫꓸ ꓥ ꓔꓯ ꓟꓶꓸ ꓕꓯ ꓠꓲꓹ ꓢ ꓫꓬꓹ ꓡꓯ ꓐꓯ ꓡꓯ ꓑꓸ ꓑꓸ ꓟ ꓑꓵꓹ ꓡꓯ ꓐꓯ ꓪ꓿ ꓖꓳ ꓡꓱ ꓐꓯ ꓕꓯ ꓟꓶꓽ ꓛꓵꓽ ꓟ ꓕꓱ ꓟ ꓥ ꓟꓲ ꓟꓽ ꓓꓵꓽ ꓙ ꓟꓬ ꓟꓬ ꓟꓷꓽ ꓠꓷꓹ ꓝꓸ ꓒ ꓬꓲ-ꓡꓲ-ꓬ ꓔꓯ ꓕꓲ ꓡꓯꓼ ꓚꓳꓹ ꓟ ꓮꓽ ꓙꓵ ꓑꓸ ꓑꓸ ꓕꓲ ꓑꓬ ꓥꓳ ꓢꓲ ꓠꓲ ꓖꓶ ꓩꓴ ꓪ꓿ ꓮ ꓑ ꓡꓯꓽ ꓢꓲ ꓠꓲ ꓗꓸ ꓠꓯꓸ ꓢꓲ ꓗꓪ ꓒꓳꓹ ꓠꓬ ꓐꓯ ꓕꓲ ꓡꓯꓼ ꓚꓳꓹ ꓓꓰ ꓙꓳ꓿ ꓮꓳ ꓟ ꓬꓲ ꓪꓽ ꓠꓬꓲꓽ ꓟꓸ ꓡ ꓡꓯꓼ ꓫꓵ ꓥꓳ ꓢꓲ ꓠꓲ ꓡꓯꓼ ꓫꓵ ꓜꓽ ꓮ ꓑ ꓠꓬꓲ ꓠꓹ ꓐꓯ ꓖꓶ ꓕꓲ ꓡꓯꓼ ꓚꓳꓹ ꓓꓰ ꓙꓳ꓿ ꓳꓸ ꓟ ꓠꓬ ꓞꓻ ꓞꓻ ꓶꓼ ꓟꓶˍ ꓟ ꓬꓲ ꓠꓬ ꓢꓴ ꓔꓯ ꓖꓶ ꓢꓲ ꓠꓲ ꓙꓲˍ ꓟ ꓫꓵꓸ ꓟ ꓑꓶꓸ ꓓꓴ ꓪꓴꓸ ꓕꓲ ꓑꓹ ꓔꓯ ꓠꓲ ꓕꓲ ꓡꓯꓼ ꓚꓳꓸ ꓟ ꓖꓴ ꓡꓰ ꓥ ꓟꓲ ꓕꓲ ꓡꓯꓼ ꓚꓳꓸ ꓔꓯ ꓙꓳˍ꓾ ꓕꓲ ꓡꓯꓼ ꓚꓳꓸ ꓔꓯ ꓙꓳˍ꓿ ꓟꓶꓽ ꓦ ꓦ ꓝꓲꓸ ꓛꓲ ꓡ ꓢꓲ ꓜꓽ ꓪꓴꓽ ꓡꓳ ꓪꓴꓽ ꓜꓽ ꓪ ꓡꓰ ꓗꓪ ꓛꓲ ꓫꓪ ꓧꓶꓽ ꓕꓲ ꓡꓯꓼ ꓚꓳꓸ ꓟ ꓠꓽ ꓮ ꓕꓽ ꓡꓰ ꓟꓽ ꓢꓱ ꓡꓰ꓿ ꓮꓽ ꓛꓬ ꓞꓷꓹ ꓕꓲ ꓣꓱꓹ ꓖꓴ ꓟ ꓠꓽ ꓮ ꓕꓽ ꓡꓰ ꓟꓽ ꓢꓱ ꓡꓰ꓿ ꓬꓲ ꓖꓳ ꓡꓱ ꓠꓲꓹ ꓞ ꓶꓼ ꓟꓶˍ ꓟ ꓬꓲ ꓥ ꓟꓲ ꓙꓲˍ ꓟ ꓬꓰˍ ꓟ ꓑꓶꓸ ꓓꓴ ꓪꓴ-ꓢ ꓡꓰ ꓬꓲ ꓔꓯ ꓙꓲˍ ꓟ ꓖꓶ ꓜꓽˍ ꓟ ꓬꓲ ꓠꓲ ꓖꓶ ꓜꓽˍ ꓟ ꓠꓬ ꓑ ꓑ ꓖꓶ ꓜꓽ ꓗꓷꓳ꓿ ꓬꓲ-ꓡꓲ-ꓬ ꓔꓯ ꓪꓴ-ꓢ ꓠꓲ ꓬꓲ ꓔꓯ ꓖꓶ ꓜꓽ ꓡ ꓟ ꓦꓰꓼ ꓟꓷꓼ ꓘꓳꓼ ꓡꓳꓹ ꓗꓪ ꓛꓲ ꓖꓶ ꓜꓽ ꓗꓷ ꓪ꓿ ꓪꓴꓸ ꓠꓬꓲ ꓮꓸ ꓫꓵ ꓔꓶꓸ ꓥ ꓟꓲ ꓘꓶꓽ ꓫꓬꓹ ꓠꓬ ꓬꓲ ꓫꓵꓸ ꓕꓲ ꓢꓶꓽ ꓡꓰ ꓔꓶ ꓥ꓿ ꓖꓳ ꓡꓱ ꓥ ꓟꓲ ꓕꓲ ꓜꓲꓻ ꓙꓳ ꓡ ꓕꓽ ꓕꓲ ꓜꓲꓻ ꓟ ꓗꓪ ꓚꓳꓸ ꓠꓬꓲꓽ ꓕꓴꓽ ꓕꓴꓽ ꓡ꓿ ꓬꓲ ꓟꓽ ꓢꓶꓽ ꓟ ꓕꓲ ꓕꓴꓽ ꓟ ꓗꓪ ꓵ ꓐꓯ ꓵ ꓡꓰ ꓵ ꓖꓴ ꓟꓽ ꓓ꓿ ꓫꓵꓸ ꓔ ꓟ ꓠꓬ ꓮꓸ ꓔꓯ ꓡꓰ ꓥꓳ꓿ ꓶꓼ ꓟꓶˍ ꓟ ꓠꓬ ꓮꓽ ꓟꓬꓹ ꓗꓷ ꓡꓰ ꓢꓲ ꓟꓶꓽ ꓛꓵꓽ ꓟ ꓕꓱ ꓟ ꓥ ꓟꓲ ꓮꓽ ꓟꓬꓹ ꓟꓶꓽ ꓦ ꓦ ꓢꓲ ꓜꓽ ꓪꓴꓽ ꓡꓳ ꓪꓴꓽ ꓫ ꓟꓶ ꓗꓪ ꓛꓲ ꓶꓼ ꓟꓶ ꓡꓰˍ ꓐꓷ ꓐꓰ ꓢꓷꓸ ꓪ ꓓꓻˍ ꓡꓳ꓿ ꓕꓱ ꓟ ꓠꓬ ꓮꓽ ꓠꓱ ꓕꓽ ꓪꓴ-ꓢ ꓤ ꓠꓱ ꓗꓪ ꓪꓴ-ꓢ ꓕꓳ ꓶ ꓗꓪ ꓐꓯˍ ꓟ ꓡꓰ ꓐꓰ ꓙꓲˍ ꓟ ꓫꓵꓸ ꓠꓬ ꓙꓲˍ ꓟ ꓶꓼ ꓟꓶ ꓐꓯˍ ꓟ ꓔꓯ ꓟꓳꓸ ꓙꓻ ꓡꓯꓽ ꓘꓳˍ ꓟ ꓥ ꓪ꓿ ꓠꓬꓲꓽ ꓘꓶꓻ ꓕꓲ ꓘꓶꓽ ꓗꓪ ꓙꓻ ꓡꓯꓽ ꓘꓳ ꓙꓰˍ ꓥꓳ꓿ ꓙꓲˍ ꓟ ꓫꓵꓸ ꓗꓷ ꓶꓼ ꓟꓶˍ ꓟ ꓔꓯ ꓟꓳꓸ ꓡꓳꓸ ꓠꓬ ꓕꓯ ꓮꓽ ꓜꓽ ꓢꓲ ꓶꓼ ꓟꓶˍ ꓟ ꓙꓳˍ ꓐꓷ꓿ ꓮꓽ ꓜꓽ ꓶꓼ ꓟꓶˍ ꓟ ꓠꓬ ꓬꓳ-ꓢꓷ ꓬꓲ ꓚꓰꓹ ꓪꓴ-ꓢ ꓞꓲ ꓫꓵꓽ ꓕꓱ ꓠꓬꓲꓽ ꓝꓲꓸ ꓗꓪ ꓡꓳꓸ ꓠꓬ ꓕꓯ ꓬꓳ-ꓢꓷ ꓠꓬ ꓬꓲ ꓐꓹ ꓐ ꓟꓹ ꓟ ꓔꓯ ꓮꓽ ꓘꓶꓸ ꓠ ꓠꓹ ꓗꓴꓸ ꓢꓴ ꓕꓲ ꓣꓳ ꓟ ꓥꓳ꓿ ꓬꓲ ꓪꓽ ꓠꓬ ꓞꓲ ꓔꓲꓸ ꓣꓳ ꓙꓳ ꓥ꓿ ꓜꓽ ꓙꓳ ꓙꓳ ꓞꓲ ꓔꓲꓸ ꓣꓳ ꓙꓳ ꓕꓽ ꓬꓳ-ꓢꓷ ꓕꓱ ꓟ ꓠꓬ ꓮꓽ ꓐꓽ ꓮꓽ ꓟ ꓐꓯ ꓘꓶ ꓔꓯ ꓮꓸ ꓔꓲꓽ ꓠ ꓠꓹ ꓥ꓿ ꓠ ꓠꓹ ꓟ ꓑꓶꓸ ꓓꓴ ꓬꓲ ꓮꓸ ꓬꓲꓼ ꓐꓴ ꓟꓽ ꓙꓲ ꓟꓽ ꓜꓳꓽ ꓟ ꓬꓰ ꓕꓯ ꓬꓲ ꓐꓹ ꓐ ꓔꓯ ꓪꓽ ꓗꓳꓹ ꓔ ꓥ ꓙꓳ꓿ ꓕꓱ ꓡꓱ ꓗꓳꓹ ꓟ ꓑꓶꓸ ꓓꓴ ꓬꓳ-ꓢꓷ ꓕꓱ ꓟ ꓠꓬꓹ ꓕꓯ ꓬꓳ ꓮꓸ ꓫꓵ ꓖꓶ ꓬꓰ ꓟꓽ ꓙꓲ꓿ ꓮꓽ ꓐ ꓠꓲꓹ ꓟ ꓫꓸ ꓓꓴ ꓮꓽ ꓓꓲꓽ ꓗ ꓡ ꓥ꓿ ꓖꓳ ꓠꓬꓲ ꓣꓳ ꓳꓸ ꓣꓳ ꓟ ꓜꓳꓻ ꓜꓯꓻ ꓢꓴ ꓟ ꓮꓽ ꓐ ꓔꓯ ꓟꓸ ꓢꓴ ꓟ ꓕꓱ ꓟ ꓟꓶꓽ ꓩꓴ ꓠ ꓔ ꓥ ꓐꓯ ꓓꓴ ꓟ ꓪꓴꓸ ꓡꓰ ꓓꓵꓽ ꓙꓽ ꓡꓰ ꓗꓪ ꓛꓲ ꓬꓳ-ꓢꓷ ꓠꓬ ꓞꓲꓼ ꓣꓳ ꓗꓪ ꓐꓰ ꓮꓽ ꓐ ꓮ ꓟ ꓐꓯ ꓘꓶ ꓔꓯ ꓠ ꓠꓹ ꓢꓲ ꓪꓴꓽ ꓡ ꓢꓲ ꓠꓲ ꓬꓲ ꓐꓹ ꓐ ꓑ ꓕꓲ ꓗꓪ ꓔꓬ ꓢꓲ ꓠꓲ ꓮꓽ ꓐ ꓝꓲ ꓓꓴ ꓝꓲ ꓟꓶ ꓤ ꓝꓲ ꓠꓬꓲ ꓪꓴꓸ ꓫꓵꓽ ꓥ ꓪ꓿ ꓪꓴꓸ ꓟ ꓓꓯꓽ ꓢꓲ ꓗꓪ ꓬꓲ ꓐꓹ ꓐ ꓥ ꓟꓲ ꓬꓳ-ꓢꓷ ꓔꓯ ꓮꓽ ꓘꓶꓸ ꓠꓲꓹ ꓠꓵˍ꓾ ꓬꓳ-ꓢꓷ ꓥ ꓟꓲ ꓬꓲ ꓐꓹ ꓐ ꓔꓯ ꓮꓽ ꓘꓶꓸ ꓠꓲꓹ ꓠꓵˍ ꓟ ꓑꓶꓸ ꓓꓴ ꓐꓴ ꓞꓶꓽ ꓐ ꓢ ꓖꓬ ꓡꓯꓼ ꓕꓲ ꓘꓱꓹ ꓙꓲ ꓖꓶ ꓖꓪꓽ ꓡ ꓪ꓿ ꓬꓲ ꓬꓲꓼ ꓐꓴ ꓠꓬ ꓮꓽ ꓘꓶꓸ ꓟꓬ ꓢꓶꓽ ꓠ ꓣꓳ ꓕꓱ ꓠꓬ ꓮ ꓣꓳ ꓡꓳꓸ ꓠꓬꓲ ꓢꓯꓼ ꓕꓵꓼ ꓓꓴ ꓟ ꓮꓸ ꓫꓵ ꓟꓽ ꓥ ꓪ ꓫꓬ ꓐꓷ꓿ ꓣꓳ ꓠꓬꓲ ꓤ ꓕꓱ ꓟ ꓔꓬ ꓔ ꓑꓳꓸ ꓠꓬ ꓣꓳ ꓠꓬ ꓮꓽ ꓔꓳ ꓡꓰ ꓗ ꓡꓰ ꓥꓳ꓿ ꓖꓳ ꓠꓬꓲ ꓣꓳ ꓠꓬꓲ ꓤ ꓕꓱ ꓟ ꓔꓯ ꓠꓬ ꓟꓶꓽ ꓩꓴ ꓡꓯ ꓐꓯ ꓓꓴ ꓟ ꓕꓱ ꓡꓱ ꓚꓳ ꓙꓳ ꓠꓬ ꓢꓶꓽ ꓠ ꓢꓲ ꓠꓲ ꓣꓳ ꓢꓶꓽ ꓙꓲˍ ꓟ ꓬꓰˍ ꓟ ꓑꓶꓸ ꓓꓴ ꓬꓲ ꓪꓽ ꓕꓯꓽ ꓢꓲ ꓗꓪ ꓜꓳꓽ ꓡꓰˍ ꓟ ꓑꓶꓸ ꓓꓴ ꓣꓳ ꓢꓶꓽ ꓔꓯ ꓟꓶꓽ ꓠꓹ ꓟ ꓐꓱ ꓶ ꓟꓶꓽ ꓩꓴ ꓠꓹ ꓟ ꓐꓱ ꓶ ꓚꓴꓽ ꓬꓲꓹ ꓓꓰꓽ ꓓꓶꓽ ꓥ꓿ ꓖꓳ ꓡꓱ ꓠꓲꓹ ꓜꓳ ꓠꓬꓲˍ ꓟ ꓤ ꓟꓶ ꓠꓬꓲ ꓠꓯꓸꓼ ꓗꓪ ꓪꓴ-ꓢ ꓡꓰ ꓦ ꓐꓬꓱꓽ ꓟꓳꓸ ꓩꓴ ꓡ ꓪ꓿ ꓦ ꓐꓬꓱꓽ ꓗꓪ ꓐꓰ ꓬꓲꓼ ꓟꓬ ꓘꓳˍ ꓗꓪ ꓐꓰ ꓟꓳꓸ ꓩꓴ ꓡ ꓕꓯ ꓫꓪ ꓧꓶꓽ ꓟ ꓞꓲ ꓔꓲꓸ ꓧꓶꓽ ꓟ ꓟꓳꓻ ꓡ ꓪ꓿ ꓬꓲ ꓔꓯ ꓕꓲ ꓧꓶꓽ ꓟ ꓠꓬ ꓬꓲ ꓔꓲꓽ ꓫꓵ ꓗꓪ ꓙꓳˍ ꓓꓽ ꓢꓲ ꓠꓲ ꓖꓳ ꓜꓴꓻ ꓟ ꓖꓶ ꓕꓲ ꓔꓯ ꓛꓲ ꓐꓬꓱꓽ ꓕꓲ ꓡꓰ ꓐꓬꓱꓽ ꓢꓲ ꓠꓲ ꓪꓴꓸ ꓓꓵˍ ꓓꓰꓽ ꓕꓵꓼ ꓔꓬ ꓟ ꓬꓲꓼ ꓟꓬ ꓟ ꓘꓳꓻ ꓗꓽ ꓔ ꓪ꓿ ꓬꓳ-ꓢꓷ ꓠꓬ ꓞꓲꓼ ꓣꓳˍ ꓢꓰꓽ ꓟ ꓑꓶꓸ ꓓꓴ ꓮ ꓡꓲ ꓘꓳ ꓠꓬ ꓮ ꓡꓲ ꓔꓱꓹ ꓔꓱꓹ ꓬꓲ ꓬꓲꓼ ꓐꓴ ꓔꓯ ꓚ ꓟꓸ ꓗꓹ꓿ ꓬꓲ ꓬꓲꓼ ꓐꓴ ꓠꓬ ꓞꓲ ꓪꓴꓽ ꓢꓴ ꓥ ꓠꓬꓲ ꓢꓷꓸ ꓕꓲ ꓣꓳ ꓟ ꓔꓯ ꓪꓴꓸ ꓓꓵ ꓕꓵꓼ ꓠ ꓗꓹ ꓡꓳ꓿ ꓕꓱ ꓟ ꓟꓽ ꓫꓵ ꓟꓽ ꓓ ꓑ ꓫꓵ ꓩꓴ ꓡꓯ ꓐꓯ ꓠꓴ ꓟ ꓬꓲ ꓪꓽ ꓠꓯꓸꓼ ꓗꓪ ꓪ ꓜꓲ ꓘꓶꓻ ꓡꓶꓽ ꓬꓰ ꓪ꓿ ꓕꓱ ꓡꓱ ꓔ ꓟ ꓑꓶꓸ ꓓꓴ ꓕꓲ ꓠꓬ ꓛꓲ ꓙꓲˍ ꓟ ꓬꓰ ꓔꓬ ꓥ ꓟꓲ ꓗꓸ ꓠꓯꓸ ꓮ ꓡꓲ ꓗꓷ ꓡꓰ ꓬꓲ ꓬꓲꓼ ꓐꓴ ꓔꓬ ꓗꓪ ꓬꓲ ꓐꓹ ꓐ ꓠꓲ ꓠꓴ ꓬꓲꓼ ꓐꓴ ꓜꓽ ꓓꓴ ꓜꓽ ꓙꓳ ꓞꓰꓹ ꓣꓳ ꓫꓪ ꓧꓶꓽ ꓔꓯꓹ ꓐꓬꓽ ꓔꓯꓹ ꓢꓲ ꓠꓲ ꓠꓬꓲ ꓠꓹ ꓬꓰ ꓐꓯ ꓢꓲ ꓝꓲ ꓪꓴ ꓡ ꓕꓯ ꓗꓪ ꓟꓳꓻ ꓕꓽ ꓡꓰ ꓖꓪ ꓙꓱ ꓡꓯꓽ ꓘꓳ ꓢꓲ ꓠꓲ ꓠꓬꓲꓸ ꓟꓲ ꓠꓽ ꓬꓲꓼ ꓟꓬ ꓘꓳ ꓒ ꓡꓺꓳ꓿ ꓕꓱ ꓟ ꓔꓯ ꓠꓬ ꓠꓬꓲꓸ ꓟꓲ ꓠꓲ ꓕꓽ ꓡꓲ ꓩꓴ ꓡꓯ ꓐꓯ ꓢꓲ ꓠꓲ ꓑ ꓛꓲ ꓟꓶ ꓕꓲ ꓐꓱ ꓞꓶ ꓡꓱꓸ ꓪꓴ ꓐꓴ ꓞꓶ ꓡꓱꓸ ꓪꓴ ꓢꓲ ꓠꓲ ꓮ ꓡꓲ ꓬꓰ ꓡꓰ ꓐꓯ ꓮ ꓗꓪ ꓢꓰꓼ ꓡꓰ ꓐꓯ ꓐꓯ ꓕꓯ ꓬꓲ ꓬꓲꓼ ꓣꓳ ꓐꓲ ꓠ ꓠꓬ ꓢꓰꓼ ꓠꓲꓹ ꓟꓽ ꓫꓵ꓿ ꓢꓰꓼ ꓠꓲꓹ ꓟꓽ ꓫꓵ ꓟꓽ ꓑꓶꓸ ꓓꓴ ꓬꓲ ꓟ ꓠꓬ ꓚꓴꓽ ꓬꓲꓹ ꓓꓶꓽ ꓟ ꓠꓬ ꓥ ꓠꓬꓲ ꓤ ꓬꓲꓼ ꓣꓳ ꓟ ꓙꓳ ꓟꓲ ꓠꓯ ꓘꓴ ꓮꓸ ꓙꓬ ꓘꓴ ꓐꓲꓽ ꓕꓲ ꓟ ꓙꓳ ꓪꓴꓸ ꓗꓪ ꓡꓳ ꓩꓴ ꓡꓯ꓿ ꓪꓴꓸ ꓗꓪ ꓡꓳ ꓩꓴ ꓕꓽ ꓠꓽ ꓠꓲ ꓬꓲ ꓓꓽ ꓬꓲ ꓦꓰꓼ ꓟꓷꓼ ꓢꓲ ꓫꓵꓽ ꓝꓲ ꓪꓴꓸ ꓟ ꓠꓬ ꓣꓳ ꓔꓯ ꓝꓴꓲ ꓠꓬ ꓔꓬ ꓟꓽ ꓙꓳ ꓡ ꓬꓲ ꓟꓽ ꓢꓷ꓿ ꓬꓲ ꓔꓯ ꓮ ꓕꓽ ꓠꓲ ꓕꓲ ꓧꓶꓸ ꓕꓯ ꓮꓽ ꓠꓱ ꓮ ꓐꓬꓱꓽ ꓔꓯ ꓡꓰ ꓠꓲ ꓬꓲ ꓫꓵꓽ ꓓꓳ ꓕꓽ ꓬꓲ ꓫꓵꓽ ꓟ ꓠꓲ ꓪꓽ ꓗꓳꓹ ꓔ ꓙꓳ꓿ ꓬꓲ ꓫꓵꓽ ꓟ ꓟꓽ ꓓꓳ ꓠ ꓬꓲ ꓡꓲ ꓫꓵꓽ ꓝꓲ ꓡꓯ꓿ ꓬꓲ ꓬꓲꓼ ꓟ ꓠꓲ ꓚꓴꓽ ꓬꓲꓼ ꓟ ꓓꓶꓽ ꓪ ꓕꓯ ꓬꓲ ꓠꓬꓲ ꓜꓽ ꓕꓱ ꓟꓽ ꓟꓳꓻ ꓕꓽ ꓣꓳ ꓢꓲ ꓠꓲ ꓡꓽ ꓬꓲ ꓝꓲ ꓠꓹ ꓟ ꓢꓪꓸ ꓒ ꓟ ꓓꓶꓽ ꓔ ꓪꓳ ꓫꓵꓽ ꓥ ꓪ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓟꓲ ꓓꓵꓽ ꓘꓴ ꓡꓳ ꓩꓴ ꓗꓷ꓾ ꓟꓲ ꓓꓵꓽ ꓘꓴ ꓡꓳ ꓩꓴ ꓗꓷ ꓕꓯ ꓟꓽ ꓟꓶ ꓫꓵꓸ ꓕꓽ ꓕꓲ ꓑꓹ ꓤ ꓗꓪ ꓥ ꓟꓽ ꓢꓷ ꓬꓲ ꓫꓵꓻ ꓟ ꓡꓲꓽ ꓞꓲ ꓤ ꓡꓯꓹ ꓤ ꓕꓲ ꓣꓳ ꓟ ꓬꓲ ꓝꓮꓲ ꓮꓸ ꓟꓴꓽ ꓫꓵꓻ ꓡꓰ ꓔꓶꓸ ꓙꓳ ꓙꓳ꓿ ꓖꓳ ꓜꓴꓻ ꓟ ꓮꓸ ꓫꓵ ꓬꓰ ꓢꓴ ꓥ ꓐꓯ ꓕꓯ ꓶꓻ ꓡꓯꓼ ꓬꓲ ꓒ ꓓꓽ ꓟ ꓥ ꓐꓳ ꓢꓲ ꓠꓲ ꓮꓸ ꓟꓴꓽ ꓫꓵꓻ ꓡꓰ ꓔꓶꓸ ꓙꓳ ꓕꓽ ꓮ ꓡꓲ ꓐꓯ꓿ ꓔꓲ ꓗꓪ ꓫꓵꓻ ꓕꓳ ꓟ ꓣꓳ ꓜꓴ ꓟ ꓕꓲ ꓒꓯꓼ ꓡꓰ ꓟꓽ ꓪ ꓡꓯ꓿ ꓪꓴꓽ ꓗꓹ ꓡꓯ ꓣꓳ ꓠꓬꓲ ꓤ ꓟ ꓙꓽ ꓬꓲ ꓮ ꓗꓪ ꓪꓴꓽ ꓩꓴ ꓪꓴꓽ ꓩꓴ ꓡꓯ ꓐꓯ ꓢꓲ ꓠꓲ ꓬꓲ-ꓫꓲ-ꓟ-ꓡꓲ ꓡꓯꓼ ꓒꓯꓹ ꓗꓪ 20 ꓒꓯꓼ ꓑ ꓩꓴ ꓪ꓿ ꓖꓳ ꓦꓬꓼ ꓠꓬꓲ ꓖꓳ ꓟ ꓠꓯꓸꓼ ꓗꓪ ꓕꓲ ꓒꓯꓼ ꓖꓶ ꓮꓸ ꓓꓲꓽ ꓒꓵꓽ ꓟ ꓦꓬꓼ ꓠꓬꓲ ꓥꓳ ꓥ꓿ ꓖꓳ ꓕꓯ ꓕꓳ ꓶ ꓛꓬꓼ ꓟꓽ ꓙꓳ ꓒꓴ ꓘꓴꓸ ꓟ ꓓꓰꓽ ꓣꓱꓽ ꓟ ꓦꓬꓼ ꓠꓬꓲ ꓗꓪ ꓞꓳ ꓤ ꓕꓲ ꓣꓳ ꓟ 20 ꓒꓯꓼ ꓑ ꓩꓴ꓾ ꓑ ꓩꓴ ꓕꓯ ꓦꓬꓼ ꓑ ꓣꓳ ꓐꓲ ꓠꓯꓼ ꓡ ꓕꓽ ꓡꓱ ꓣꓳ ꓢꓶꓽ ꓡꓰ ꓐꓯ ꓕꓯ ꓥ ꓠꓴꓽ ꓡꓰ ꓪꓴꓽ ꓣꓳ ꓐꓯ ꓢꓲ ꓠꓲ ꓐꓯ ꓩꓴ ꓡ ꓕꓽ ꓮ ꓡꓲ ꓬꓰ ꓟꓽ ꓙꓵ꓿ ꓬꓲ-ꓫꓲ-ꓟ-ꓡꓲ ꓡꓯꓼ ꓒꓯꓹ ꓗꓪ ꓚꓳ ꓑꓸ ꓪꓴꓽ ꓤ ꓩꓴ꓾ ꓚꓳ ꓑꓸ ꓪꓴꓽ ꓤ ꓩꓴ ꓟ ꓗꓪ ꓠꓲꓹ ꓔꓱꓹ ꓠꓲꓹ ꓓꓰ ꓓꓰ ꓦ ꓡꓱ ꓐꓳ ꓐꓳ ꓬꓰ ꓔꓬ꓾ ꓦ ꓡꓱ ꓐꓳ ꓐꓳ ꓬꓰ ꓔꓬ ꓥ ꓟꓲ ꓪ ꓬꓰ ꓪ ꓦ ꓡꓱ ꓐꓳ ꓪ ꓬꓰ ꓪ ꓗꓹ ꓛꓲ ꓛꓲ ꓦ ꓡꓱ ꓐꓳ ꓐꓳ ꓪꓴ-ꓢ ꓔꓯ ꓣꓱꓽ ꓙ ꓟ ꓡꓰ ꓐꓰ ꓣꓱꓽ ꓙ ꓔꓬ ꓥ ꓟꓲ ꓮ ꓡꓲ ꓗꓷ ꓡꓰ ꓥ ꓐꓯ ꓕꓽ ꓐꓱ ꓓꓴ ꓢꓳ ꓡꓳ ꓐꓱ ꓓꓴ ꓐꓱ ꓡꓰ ꓪ꓿ ꓪꓴꓸ ꓗꓪ ꓬꓲꓼ ꓟꓬ ꓘꓳ ꓒ ꓠꓬꓲꓽ ꓟ ꓙꓳ꓾ ꓠꓬꓲꓽ ꓟꓬ ꓠꓬꓲꓽ ꓟ ꓙꓳ ꓢꓲ ꓠꓲ ꓬꓲꓼ ꓟꓬ ꓟ ꓒꓶꓻ ꓟꓸ ꓶ ꓕꓽ ꓮ ꓡꓲ ꓒꓶꓻ ꓠꓬꓲ ꓖꓳ ꓡꓱ ꓗꓹ ꓗꓹ ꓬꓰ ꓙꓳ꓿ ꓕꓲ ꓣꓳ ꓟ ꓠꓬ ꓐꓱ ꓓꓴ ꓐꓱ ꓔꓬ ꓢꓴ ꓠꓬ ꓑꓸ ꓑꓸ ꓔꓯꓹ ꓢꓴ ꓟ ꓑꓸ ꓑꓸ ꓗꓳ ꓢꓴ ꓟ ꓔꓯ ꓠꓬ ꓠꓸ ꓘꓪ ꓟ ꓢ ꓒꓯꓼ ꓪ ꓟ ꓟ ꓢ ꓒꓯꓼ ꓟ ꓪꓴꓸ ꓓꓵ ꓚꓰꓹ ꓢꓲ ꓠꓲ ꓑꓸ ꓑꓸ ꓟ ꓪ ꓔꓲ ꓔꓬ ꓗꓪ ꓔꓯꓹ ꓙꓰ ꓙꓳ꓿ ꓗꓸ ꓡ ꓐꓳ ꓡꓳ ꓟ ꓡ ꓢꓲ ꓠꓲ ꓑꓸ ꓑꓸ ꓟ ꓜꓽ ꓬꓰ ꓖꓴ ꓙꓳ꓿ ꓕꓲ ꓣꓳ ꓟ ꓡ ꓠꓲ ꓛꓱꓼ ꓡꓱꓼ ꓙꓵꓻ ꓔꓯꓹ ꓔꓳ ꓢꓴ ꓥ ꓐꓳ ꓢꓲ ꓠꓲ ꓛꓱꓼ ꓡꓱꓼ ꓙꓵꓻ ꓟ ꓛꓱꓼ ꓡꓱꓼ ꓑꓴ ꓟ ꓠꓯ ꓛꓱꓼ ꓡꓱꓼ ꓢꓷꓹ ꓑꓴ ꓟ ꓢ ꓑꓴ ꓛꓵꓽ ꓢꓲ ꓠꓲ ꓪ ꓔꓲ ꓔꓬ ꓗꓪ ꓙꓰ ꓙꓳ꓿ ꓮ ꓕꓯ ꓪꓴꓸ ꓟ ꓔꓯ ꓮ ꓡꓲ ꓥ ꓟꓽ ꓢꓷꓸ ꓥ ꓠꓴ ꓠꓬꓲꓽ ꓟ ꓬꓲꓼ ꓟꓬ ꓘꓳ ꓐꓯ ꓕꓽ ꓣꓳ ꓢꓶꓽ ꓠꓲ ꓣꓳ ꓢꓶꓽ ꓠꓲ ꓐꓯ ꓖꓴ꓿ ꓢ ꓟꓽ ꓟ ꓠꓬ ꓢ ꓦꓬꓼ ꓥꓳ꓿ ꓮ ꓟꓶ ꓢ ꓦꓬꓼ ꓕꓽ ꓠꓯ ꓠꓴ ꓔꓯ ꓠꓬ ꓪ ꓔꓲ ꓡꓰ ꓢꓰꓼ ꓩꓴ ꓡ ꓥꓳ꓿ ꓠꓴ ꓧꓪꓽ ꓔꓯ ꓠꓬ ꓮꓸ ꓠꓯ ꓡꓰ ꓜꓽ ꓬꓰ ꓥꓳ꓿ ꓳꓸ ꓟ ꓥꓳ ꓐꓯ ꓪꓽ ꓪ ꓠꓸ ꓘꓳꓸ ꓘꓳꓽ ꓢꓴ ꓟ ꓔꓯ ꓮ ꓕꓯ ꓠꓬ ꓛꓱꓼ ꓡꓱꓼ ꓑꓴ ꓔꓯꓹ ꓒ ꓟ ꓔꓯ ꓠꓲ ꓠꓴ ꓔꓯ ꓠꓽ ꓠꓬ ꓟꓶ ꓢ ꓦꓬꓼ ꓕꓽ ꓪ ꓔꓲ ꓡꓰ ꓩꓴ ꓩ ꓥꓳ꓿ ꓧꓶꓸ ꓕꓯ ꓠꓴ ꓟꓲꓽ ꓜꓽ ꓟꓲꓽ ꓠꓬꓲꓽ ꓗꓪ ꓬꓰ ꓝꓲ ꓡ ꓥꓳ꓿ ꓖꓳ ꓡꓱ ꓠꓬꓲ ꓠꓴ ꓓꓳ ꓬꓰ ꓢꓲ ꓪ ꓔꓲ ꓟꓲꓽ ꓙꓬ ꓗꓪ ꓛꓲ ꓕꓯ ꓥꓪ ꓔꓯ ꓕꓽ ꓟꓲ ꓡꓰ ꓝꓲ ꓟ ꓥ ꓐꓰ ꓣꓳ ꓢꓶꓽ ꓠꓲ ꓕꓱ ꓡꓱ ꓟꓸ ꓩꓴ ꓪ꓿ ꓕꓱ ꓡꓱ ꓟꓸ ꓩꓴ ꓟ ꓜꓽ ꓟꓲꓽ ꓠꓬꓲꓽ ꓠꓯꓸꓼ ꓗꓪ ꓬꓲ ꓠꓽ ꓪ ꓔꓲ ꓬꓲ ꓗꓪ ꓣꓱꓽ ꓙ ꓛꓱꓼ ꓡꓱꓼ ꓙꓵꓻ ꓔꓯꓹ ꓗꓹ ꓔꓯꓹ ꓗꓹ ꓣꓳ ꓢꓶꓽ ꓔꓯ ꓠꓽ ꓬꓲꓼ ꓟꓬ ꓡꓰ ꓟꓽ ꓘꓳ ꓡꓳ ꓟꓲ ꓡꓰ ꓖꓴ꓿ ꓠꓬꓲꓽ ꓘꓳꓼ ꓮꓽ ꓔꓳ ꓫꓸ ꓙꓵ ꓔꓬ ꓟ ꓐꓱ ꓓꓴꓽ ꓗꓪ ꓠꓬꓲꓽ ꓘꓳꓼ ꓐꓱ ꓗꓹ ꓠꓬꓲ ꓕꓲ ꓧꓪꓹ ꓕꓲ ꓧꓪꓹ ꓓꓵꓽ ꓙꓽ ꓐꓯ ꓠꓽ ꓪꓴꓸ ꓡꓰ ꓓꓵꓽ ꓙꓽ ꓠ ꓔ꓿ ꓮ ꓐꓶ ꓖꓶ ꓥ ꓖꓶ ꓞꓲ ꓣꓳ ꓟ ꓦꓬꓼ ꓠꓬꓲ ꓗꓪ ꓖꓶ ꓬꓲ-ꓩꓴ ꓢꓴ ꓕꓳ ꓶ 6 ꓕꓱ 1 ꓝꓲꓸ 3 ꓝꓲꓸ ꓗꓪ ꓖꓶ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓢ ꓟ ꓕꓳ ꓪꓽ ꓬꓲ ꓪꓴꓸ ꓕꓲ ꓚꓱꓹ ꓠꓬ ꓕꓱ ꓟ ꓥꓳ꓿ ꓠꓴ ꓪꓽ ꓶꓼ ꓙꓳ ꓫꓱꓹ ꓙꓳ ꓠꓹ ꓟ ꓐꓰ ꓟꓲ ꓠꓯ ꓗꓪ ꓟꓶ ꓙ ꓢꓯꓸ ꓔꓯ ꓪ ꓠꓹ ꓟ ꓮ ꓐꓹ ꓟ ꓔꓯ ꓒꓵꓽ ꓐꓯˍ ꓟ ꓥ ꓒꓵꓽ ꓦ ꓡꓰ ꓥ ꓶꓼ ꓙꓳ ꓫꓱꓹ ꓙꓳ ꓠ ꓔꓲ ꓔꓳꓸ ꓫꓬꓼ ꓡꓰ ꓥ ꓠꓽ ꓶꓼ ꓙꓳ ꓫꓱꓹ ꓙꓳ ꓓꓴ ꓟ ꓬꓲ ꓫꓵꓸ ꓟ ꓫꓵꓸ ꓦ ꓥ꓿ ꓮ ꓐꓹ ꓟ ꓔꓯ ꓙꓲ ꓙꓲ ꓠ ꓡꓳꓹ ꓦ ꓥ ꓡꓯ꓿ ꓠꓬꓲꓸ ꓟꓲ ꓐꓱꓻ ꓓꓳꓻ ꓗꓪꓽ ꓗꓪ ꓐꓰ ꓐꓱꓻ ꓡ ꓓꓴ ꓟ ꓠꓽ ꓠꓲ ꓗꓷ ꓮ ꓕꓽ ꓢꓷꓸ ꓶꓼ ꓟꓶ ꓓꓴ ꓬꓰ ꓙꓲˍ ꓟ ꓖꓶ ꓟꓽ ꓶꓼ ꓟꓶ ꓡꓳ ꓡꓰ ꓥ ꓠꓽ ꓙꓲˍ ꓟ ꓮꓽ ꓘꓶꓸ ꓬꓰ ꓦ ꓡꓯ꓿ ꓐꓯ ꓠ ꓗꓹ ꓣꓳ ꓫꓵꓽ ꓥ ꓪ ꓬꓳ-ꓢꓷ ꓠꓯꓸꓼ ꓗꓪ ꓖꓳ ꓡꓱ ꓥ ꓟꓲ ꓬꓳ-ꓢꓷ ꓠꓬ ꓟꓽ ꓵ ꓠꓱ꓿ ꓕꓲ ꓠꓬꓲ ꓙꓳˍ ꓠꓬ ꓩ-ꓣꓳ ꓪ ꓔꓲ ꓬꓲꓼ ꓟꓬ ꓘꓳ ꓡ ꓕꓽ ꓬꓲ-ꓙꓲ ꓕꓲ ꓗꓴꓷꓼ ꓡꓱꓸꓼ ꓗꓪ ꓓꓽ ꓠꓬꓲ ꓒ ꓐꓴ ꓓꓽ ꓫꓵ ꓒ ꓐꓴ ꓮ ꓡꓲ ꓟꓽ ꓒꓶꓻ ꓡꓰ ꓒꓶꓻ ꓟꓽ ꓐ ꓡ꓿ ꓮ ꓡꓲ ꓗꓷ ꓡꓰ ꓕꓯ ꓠꓬ ꓬꓳ-ꓢꓷ ꓔꓯ ꓓꓵꓽ ꓙ ꓛꓲ ꓡꓳ꓿ ꓛꓱꓼ ꓡꓱꓼ ꓙꓵꓹ ꓔꓯꓹ ꓒ ꓟ ꓮ ꓠꓯ ꓥ ꓠꓴꓽ ꓖꓶ ꓐꓱ ꓓꓴ ꓐꓱ ꓕꓽ ꓬꓲꓼ ꓟꓬ ꓘꓴ ꓒꓶꓻ ꓗꓳꓸ ꓫꓵꓽ ꓦꓲ ꓐꓬꓱ ꓙ ꓖꓴ ꓡꓯꓸ ꓕꓲ ꓟ ꓠꓬꓹ ꓚꓬ ꓐꓯ ꓕꓯ ꓠꓲꓹ ꓞ ꓘꓴ ꓐꓯ ꓕꓽ ꓘꓴ ꓩꓴ ꓡ ꓪ꓿ ꓘꓴ ꓩꓴ ꓡ ꓕꓯ ꓠꓬ ꓬꓳ-ꓢꓷ ꓮ ꓡꓲ ꓐꓯˍ꓾ ꓬꓳ-ꓢꓷ ꓔꓯ ꓠꓬ ꓪꓴ-ꓢ ꓡꓰ ꓬꓲꓼ ꓟꓬ ꓒꓶꓻ ꓗꓴˍ ꓟ ꓢꓷꓸ ꓠꓲꓹ ꓖꓶ ꓔ ꓥ꓿ ꓖꓳ ꓡꓱ ꓥ ꓟꓲ ꓬꓳ-ꓢꓷ ꓡꓰ ꓐꓯ ꓕꓯ ꓠꓬ ꓪ ꓔꓲꓳ ꓬꓲꓼ ꓟꓬ ꓒꓶꓻ ꓗꓴˍ ꓟ ꓢꓷꓸ ꓠꓲꓹ ꓠꓬ ꓥꓪ ꓔꓯ ꓟꓽ ꓙꓳ꓿ ꓟꓳꓻ ꓡꓳꓹ ꓬꓰˍ ꓟ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ꓿ ꓪꓴ-ꓢ ꓔꓯ ꓟꓲ ꓓꓳꓽ ꓖꓶˍ꓾ ꓪꓴ-ꓢ ꓔꓯ ꓟꓲ ꓓꓳꓽ ꓖꓶˍ ꓟ ꓑꓶꓸ ꓓꓴ ꓞꓷꓹˍ ꓟ ꓮꓸ ꓠꓬꓲꓽ ꓫꓵꓽ ꓘꓹ ꓟ ꓠꓬ ꓫꓵꓽ ꓘꓳꓼ ꓥꓳ꓾ ꓚꓱꓹˍ ꓟ ꓮꓸ ꓠꓬꓲꓽ ꓫꓵꓽ ꓘꓹ ꓟ ꓠꓬ ꓫꓵꓽ ꓘꓳꓼ ꓥꓳ꓿ ꓐꓳ ꓘꓳꓼ ꓫꓵꓽ ꓘꓳꓼ ꓡ ꓥꓳ꓿ ꓳ' ꓟꓽ ꓗ ꓠꓯꓸ ꓦꓲ ꓟꓶꓼ ꓘꓳꓼ ꓫꓵꓽ ꓘꓳꓼ ꓓꓳ ꓡ ꓥꓳ ꓐꓯˍ ꓟ ꓪꓴꓸ ꓡꓰ ꓒꓶꓻ ꓩꓴ ꓡ ꓕꓯ ꓮꓸ ꓓꓲꓽ ꓓꓻ ꓫꓬꓼ ꓐꓷ ꓬꓲ-ꓙꓲ ꓟꓵꓽ ꓗꓪ ꓢꓲ ꓐꓴ ꓦ ꓓꓯꓹ ꓫꓵꓽ ꓕꓱ ꓡꓱ ꓫꓵꓽ ꓠꓬ ꓮ ꓗꓪ ꓡꓰ ꓧꓪ ꓟꓽ ꓟꓳꓻ ꓠꓲ ꓕꓱ ꓟ ꓠꓽ ꓠꓲ ꓓꓽ ꓠꓬꓲ ꓣꓱꓽ ꓢꓲ ꓡꓯ ꓐꓯ ꓢꓲ ꓠꓲ ꓪ ꓔꓲ ꓩ-ꓣꓳ ꓠꓯꓸ ꓗꓪ ꓩ-ꓣꓳ ꓡꓯꓼ ꓠꓬꓲ ꓗꓷ ꓟ ꓡꓵꓸ ꓩꓴ ꓢꓲ ꓬꓳ-ꓢꓷ ꓔꓯ ꓡꓯꓼ ꓠꓬꓲ ꓗꓷ ꓟ ꓔꓱꓹ ꓩꓴ ꓡ ꓪ꓿ ꓡꓯꓼ ꓠꓬꓲ ꓗꓷ ꓠꓬ ꓙꓵꓽ ꓪ ꓥꓳ꓿ ꓔꓳꓹ ꓠꓷꓼ ꓓꓴ ꓓꓰ ꓜꓰꓼ ꓠꓬꓲꓸ ꓓ ꓓꓴ ꓟ ꓕꓱ ꓟ ꓠꓬ ꓬꓲ-ꓙꓲ ꓕꓲ ꓗꓴꓷꓼ ꓡꓱꓸꓼ ꓗꓪ ꓙꓵꓽ ꓪ ꓙꓳ ꓢꓴ ꓓꓽ ꓟ ꓒꓬꓱꓼ ꓡꓳ꓿ ꓮ ꓟꓶ ꓟꓽ ꓓ ꓟꓲꓽ ꓟꓬꓽ ꓢꓴ ꓟ ꓠꓬ ꓓꓽ ꓠꓬꓲ ꓕꓱ ꓟ ꓟꓬꓽ ꓥꓳ꓿ ꓪ ꓔꓲ ꓠꓬ ꓪ ꓔꓲ ꓣꓳ ꓓꓵ ꓐꓯ ꓖ ꓖꓳ ꓡꓱ ꓥ ꓟꓲ ꓕꓱ ꓗꓪ ꓬꓲ ꓧꓶꓹ ꓙꓲꓽ ꓗꓪ ꓟꓲꓽ ꓓꓽ ꓟ ꓟꓯꓼ ꓢꓴ ꓟ ꓠꓽ ꓠꓲ ꓬꓳ-ꓢꓷ ꓒꓬꓱꓼ ꓡ ꓪ꓿ ꓖꓳ ꓡꓱ ꓠꓬꓲ ꓬꓳ-ꓢꓷ ꓕꓲ ꓤꓶ ꓡꓱꓸꓼ ꓗꓪ ꓞꓳ ꓐꓳ ꓦꓬꓼ ꓠꓬꓲ ꓗꓳꓸ ꓪ ꓢꓲ ꓜꓽ ꓢ ꓔꓬ ꓢ ꓟ ꓦꓬꓼ ꓠꓬꓲ ꓶꓸ ꓟꓶ ꓡꓰ ꓐꓷ꓿ ꓮꓳ ꓟ ꓡ ꓠꓲ ꓬꓲ ꓪꓴꓸ ꓕꓲ ꓑꓹ ꓗꓪ ꓐꓯ ꓠꓬ ꓱꓽ ꓠꓱ ꓠ ꓗꓷ ꓔ ꓥꓳ꓾ ꓠꓲꓹ ꓟ ꓗꓷ ꓫꓸ ꓠ ꓔ ꓥꓳ꓾ ꓥ ꓗꓷ ꓕꓲ ꓠꓬꓲ ꓔꓲ ꓢꓯꓼ ꓕꓵꓼ ꓔ ꓡꓰ ꓗꓷ ꓪ ꓬꓰ ꓪ ꓖꓶ ꓪꓴꓸ ꓔꓲ ꓔꓯ ꓢꓲꓽ ꓡꓱꓼ ꓪ ꓟ ꓗꓷ ꓟꓶ ꓓꓵꓽ ꓘꓴ ꓡꓱꓼ ꓠ ꓡꓱꓼ꓾ ꓛꓳ ꓑꓸ ꓡꓱꓼ ꓠ ꓡꓱꓼ꓾ ꓐꓱ ꓓꓴꓽˍ ꓡꓱꓼ ꓠ ꓡꓱꓼ ꓟ ꓖꓰ ꓡꓳ ꓡꓰ ꓖꓯ ꓐꓯ ꓠ ꓔꓲꓸ ꓗ ꓣꓳ ꓫꓵꓽ ꓥ ꓐꓷ ꓐꓯ ꓓꓴ ꓟ ꓮꓳ ꓟ ꓠꓬꓲꓽ ꓘꓶꓽ ꓟ ꓪꓴꓸ ꓟ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓙꓲˍ ꓟ ꓫꓵꓸ ꓶꓼ ꓟꓶˍ ꓟ ꓔꓯ ꓟꓳꓸ ꓡꓳꓸ ꓠꓬ ꓕꓯ ꓟꓳꓽ ꓡ ꓕꓽ ꓢꓲ ꓶꓼ ꓟꓶ ꓙ ꓐꓷˍ ꓟ ꓠꓽ-ꓳ-ꓟꓲ꓾ ꓬꓳ-ꓕꓱ 1 ꓕꓱ 16 ꓝꓲ ꓠꓯꓸꓼ ꓗꓪ ꓠꓽ-ꓳ-ꓟꓲ ꓠꓬ ꓐꓱ-ꓡꓱ-ꓦꓱ ꓢꓴ ꓥ ꓢꓲ ꓐꓱ-ꓡꓱ-ꓦꓱ ꓗꓪ ꓐꓰ ꓟꓳꓻ-ꓮ-ꓐꓶ ꓟꓵꓽ ꓗꓪ ꓦꓲ ꓟꓶꓽ ꓘꓳꓼ ꓓꓳ ꓡ ꓟ ꓑꓶꓸ ꓓꓴ ꓖꓪ ꓚꓲꓸ ꓣꓳ꓿ ꓖꓪ ꓚꓲꓸ ꓕꓯ ꓖꓳ ꓗꓪ 10 ꓘꓳꓼ ꓛꓲ ꓔꓬ ꓕꓽ ꓮ ꓡꓲ ꓗꓷ ꓡꓰ ꓥ ꓐꓯ ꓕꓯ ꓪꓴꓸ ꓗꓪ ꓞꓳ ꓑ ꓤ ꓙꓵꓽ ꓟ ꓠꓬ ꓫꓵꓻ ꓖꓳ ꓡꓱ꓿ ꓠꓽ-ꓳ-ꓟꓲ ꓦꓲ ꓢꓲ ꓒꓽ ꓖꓶ ꓫꓵ꓾ ꓬꓲ ꓤ ꓖꓶ ꓫꓵ꓾ ꓬꓲ ꓛꓲ ꓟ ꓐꓰ ꓬꓲ ꓛꓲ ꓟ ꓠꓬꓲꓽ ꓣꓳ ꓬꓲ ꓪꓽ ꓢ ꓟꓸ ꓡ ꓓꓰꓽ ꓜꓰꓻ ꓡꓰ ꓕꓽ ꓕꓲ ꓠꓬ ꓙꓵꓻ ꓠ ꓬꓰ ꓖꓶ꓿ ꓠꓽ-ꓳ-ꓟꓲ ꓠꓬ ꓬꓲ ꓛꓲ ꓟ ꓔꓯ ꓬꓲꓻ ꓧꓪ ꓧꓪ ꓟꓸ ꓟꓲ ꓟꓸ ꓖꓶ ꓙꓲˍ ꓟ ꓫꓵꓸ ꓫꓵꓸ ꓔ ꓢꓯꓼ ꓟꓬ ꓢꓲ ꓒꓽ ꓔꓯ ꓢꓷꓸ ꓝꓸ ꓪꓴ-ꓢ ꓶꓼ ꓓꓳ ꓫꓱꓹ ꓓꓳ ꓟ ꓟꓳꓻ-ꓮ-ꓐꓶ ꓟ ꓬꓳ-ꓕꓱ ꓔꓯ ꓚ ꓟꓸ ꓖꓶ꓿ ꓕꓱ ꓡꓱ ꓚ ꓟꓸ ꓢꓲ ꓬꓲ ꓠꓲꓹ ꓟ ꓗꓪ ꓪꓴꓻ ꓡꓰ ꓟ ꓑꓶꓸ ꓓꓴ ꓠꓬꓹ ꓦꓲ ꓐꓯ ꓖꓶ ꓠꓬꓹ ꓟꓽ ꓫꓳ꓾ ꓡꓽ ꓬꓲ ꓐꓯ ꓖꓶ ꓡꓽ ꓬꓲ ꓟꓽ ꓫꓳ꓿ ꓠꓴ ꓫꓵꓻ ꓖꓴ ꓠꓬ ꓥ ꓫꓵꓻ ꓖꓴ꓾ ꓠꓴ ꓫꓵꓽ ꓠꓴ ꓪꓴꓽ ꓠꓬ ꓥ ꓫꓵꓽ ꓥ ꓪꓴꓽ ꓐꓯ ꓓꓳꓽˍ ꓢꓲ ꓠꓲ ꓠꓽ-ꓳ-ꓟꓲ ꓔ ꓔꓲ ꓐꓱ-ꓡꓱ-ꓦꓱ ꓗꓪ ꓡꓽ ꓡꓳ ꓙꓳ꓿ ꓕꓱ ꓡꓱ ꓡꓽ ꓡ ꓕꓽ ꓠꓽ-ꓳ-ꓟꓲ ꓠꓬ ꓬꓲ ꓕꓲ ꓜꓶꓻ ꓡꓱꓸꓼ ꓗꓪ ꓮ ꓡꓲ ꓫꓵꓽ ꓔꓳꓹ ꓜꓳꓽ ꓡ ꓥ ꓟꓲ ꓪꓴ-ꓢ ꓬꓲ ꓫꓱꓽ ꓟ ꓐꓶꓽ ꓟ ꓔꓯ ꓚ ꓟꓸ ꓢꓴ ꓪꓴꓸ ꓡꓱ ꓫꓵꓽ ꓠꓲꓹ ꓟ ꓙꓳˍ ꓙꓲˍ ꓟ ꓔꓲ ꓫꓵꓸ ꓔꓳ ꓫꓵꓽ ꓥ ꓪ꓿ ꓕꓱ ꓡꓱ ꓫꓵꓸ ꓟ ꓑꓶꓸ ꓓꓴ ꓬꓲ ꓟꓶꓽ ꓗꓪ ꓠꓽ ꓠꓲ ꓣꓳ-ꓕꓱ ꓕꓳ ꓶ 4 ꓕꓱ ꓗꓪ 10 ꓝꓲꓸ ꓗꓪ ꓡꓳꓸ ꓠꓬ ꓕꓯ ꓮ ꓡꓲ ꓔ ꓙꓳ ꓐꓯ꓿ ꓞꓳ ꓑ ꓫꓵꓽ ꓫꓵꓸ ꓜꓽ ꓙꓳ ꓙꓳ ꓫꓵꓽ ꓫꓵꓸ ꓠꓲ ꓬꓰ ꓙ ꓟ ꓢꓲ ꓟꓽ ꓞꓲ ꓬꓲ ꓛꓲ ꓟ ꓬꓳ-ꓕꓱ ꓠꓲ ꓬꓰ ꓙ ꓗꓷꓳ ꓙꓳ꓿ ꓟꓴꓽ ꓡ ꓕꓽ ꓢꓲ ꓠꓲ ꓶꓼ ꓟꓶ ꓡꓰˍ ꓟ ꓕꓱ ꓡꓱ ꓙꓳ ꓠꓸ ꓐꓷˍ꓿ ꓞꓳ ꓤ ꓠꓯꓸꓼ ꓗꓪ ꓕꓱ ꓡꓱ ꓔ ꓚꓰꓼ ꓐꓷ ꓐꓯ ꓓꓴ ꓟ ꓔꓯ ꓢꓲ ꓕꓱ ꓡꓱ ꓢꓯꓼ ꓖꓶˍ ꓥ꓿ ꓝꓮꓲ ꓕꓲ ꓘꓶꓽ ꓫꓵꓻ ꓢꓲ ꓢꓯꓸ ꓬꓲꓼ ꓡ ꓕꓯ ꓶꓼ ꓟꓶˍ ꓟ ꓟ-ꓕꓲ 25 ꓕꓱ 35꓾ 41 ꓝꓲꓸ ꓗꓪ ꓡꓳꓸ ꓠꓬ ꓕꓯ ꓫꓵꓻ ꓢꓲ ꓢꓯꓸ ꓬꓲꓼ ꓡ ꓟ ꓦꓬꓼ ꓠꓬꓲ ꓗꓪ ꓒꓴ ꓛꓬ ꓟ ꓙꓵꓽ ꓠꓬꓲꓸ ꓕꓲ ꓗꓪ ꓐꓯ ꓟꓴ ꓘꓶꓽ ꓡ ꓟ ꓦꓬꓼ ꓠꓬꓲ ꓗꓪ ꓚꓲꓸ ꓚ ꓡ ꓪ꓿ ꓥꓪ ꓦꓰꓼ ꓟꓶˍ ꓕꓯ ꓥꓪ ꓔꓯ ꓖꓶ ꓤ ꓡꓳ꓿ ꓥꓪ ꓢꓲꓹ ꓕꓯ ꓥꓪ ꓔꓯ ꓖꓶ ꓓꓳ ꓡꓳ꓿ ꓥꓪ ꓙꓬꓽ ꓡꓯꓽ ꓟ ꓗꓪ ꓖꓶ ꓖꓪꓽ ꓡꓳ꓿ ꓥꓪ ꓠꓻˍ ꓕꓯ ꓥꓪ ꓔꓯ ꓬꓰ ꓙ ꓡꓳ꓿ ꓕꓱ ꓡꓱ ꓐꓯ ꓡꓳ ꓟ ꓐꓯ ꓟꓴ ꓘꓶꓽ ꓒ ꓟ ꓠꓲ ꓮ ꓐꓯ ꓕꓯ ꓮ ꓠꓲ ꓠꓴ ꓔꓯ ꓥꓪ ꓠꓴꓽ ꓕꓽ ꓟꓳꓻ ꓢꓲ ꓠꓲ ꓠꓴ ꓔꓯ ꓖꓶ ꓤ ꓠꓬꓲ ꓗꓷ ꓡ꓾ ꓠꓴ ꓔꓯ ꓬꓰ ꓙ ꓠꓬꓲ ꓗꓷ ꓡ ꓐꓯ ꓕꓯ ꓥꓪ ꓬꓲꓼ ꓥꓪ ꓠꓬꓲ ꓗꓳꓸ ꓡꓳ ꓗꓪ ꓣꓳ ꓓꓰꓺˍ ꓟ ꓫꓸ ꓓꓰ ꓡꓰˍ ꓟ ꓫꓸ ꓙꓵ ꓓꓰ ꓡꓰˍ ꓟ ꓕꓲ ꓣꓳ ꓟ ꓔꓯ ꓬꓰ ꓙˍ ꓟ ꓠꓬ ꓥꓪ ꓔꓯ ꓬꓰ ꓙˍ ꓟ ꓥꓳ꓿ ꓠꓴ ꓢꓲ ꓒꓽ ꓗꓹ ꓛꓲ ꓓꓴ ꓗꓪ ꓓꓵꓽ ꓡꓯ ꓐꓯ ꓕꓯ ꓖꓳ ꓗꓪ ꓬꓲ ꓟꓶꓽ ꓗꓪ ꓛꓲ ꓡ ꓕꓯ ꓫꓵꓽ ꓢꓲ ꓢꓯꓸ ꓡ ꓕꓯ ꓠꓬ ꓮꓸ ꓛꓲ ꓮ ꓣꓳ ꓐꓱ ꓡ ꓟ ꓦꓬꓼ ꓠꓬꓲ ꓠꓯꓸꓼ ꓗꓪ ꓠꓴ ꓠꓬ ꓙꓲˍ ꓟ ꓫꓵꓸ ꓫꓵꓸ ꓗꓷ ꓐꓷ ꓫꓱꓸ ꓤ ꓐꓷ ꓠꓴ ꓮꓸ ꓓꓲꓽ ꓫꓱꓸ ꓤ ꓗꓪ ꓐꓷ ꓥꓪ ꓖꓶ ꓠꓴ ꓔꓯ ꓫꓱꓸ ꓤ ꓟ ꓶꓼ ꓟꓶ ꓝꓲˍ ꓥꓳ ꓐꓯ ꓢꓲ ꓠꓲ ꓬꓲ ꓖꓳ ꓡꓱ ꓡꓯꓼ ꓙ ꓕꓲ ꓛꓱꓽ ꓗꓪ ꓮ ꓣꓳ ꓕꓲ ꓛꓱꓽ ꓗꓪ ꓕꓲ ꓞꓲꓼ ꓕꓲ ꓑ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓴꓷꓼ ꓗꓪ ꓓꓵ ꓡꓯ ꓐꓰ ꓐꓯ ꓗꓷ ꓟ ꓥ ꓡꓳ꓿ ꓗꓴꓸ ꓠꓬꓲ ꓙꓲˍ ꓟ ꓫꓵꓸ ꓗꓷ ꓟ ꓕꓱ ꓟ ꓠꓽ ꓠꓲ ꓕꓲ ꓧꓪꓹ ꓕꓲ ꓧꓪꓹ ꓓꓵꓽ ꓙꓽ ꓕꓽ ꓠꓽ ꓠꓲ ꓮ ꓐꓶ ꓥꓪ ꓖꓶ ꓕꓲ ꓠꓬ ꓔꓲ ꓠꓲ ꓢꓯꓼ ꓕꓵꓼ ꓦ ꓡꓯ꓾ ꓙꓲˍ ꓟ ꓟꓲꓽ ꓗꓪ ꓕꓱ ꓠꓬ ꓔꓲ ꓢꓯꓼ ꓕꓵꓼ ꓦ ꓡꓯ꓾ ꓥ ꓜꓶꓻ ꓕꓱ ꓟ ꓠꓯꓸꓼ ꓗꓪ ꓖꓯ ꓮ ꓡꓲ ꓔ ꓢꓲ ꓕꓲ ꓠꓲ ꓖꓯ ꓮꓸ ꓫꓵ ꓙꓲˍ ꓟ ꓕꓲ ꓢꓶꓽ ꓖꓶ ꓟꓽ ꓶ ꓟꓶ ꓮ ꓡꓲ ꓗ ꓡꓲ ꓥ ꓣꓳ ꓢꓶꓽ ꓔꓯ ꓡꓰ ꓐꓰ ꓕꓲ ꓧꓪꓸ ꓧꓪ ꓪꓴꓸ ꓡꓰ ꓗ ꓡꓳ ꓫꓵꓽ ꓖꓶ ꓙꓳ ꓗꓴꓸ ꓥ꓿ ꓖꓳ ꓡꓱ ꓥ ꓟꓲ ꓠꓲꓹ ꓟ ꓕꓽ ꓙꓬ ꓬꓲ ꓝꓲꓸ ꓑꓲ ꓡ ꓕꓯ ꓶꓼ ꓟꓶˍ ꓥ꓿ ꓪꓴꓽ ꓒꓲ ꓫꓵꓸ ꓫꓸ ꓟ ꓠꓬ ꓦ ꓐ ꓠꓬꓲꓽ ꓟ ꓕꓽ ꓞꓲꓼ ꓤ ꓓꓻ꓾ ꓘꓶꓽ ꓫ ꓔꓶꓸˍ ꓟ ꓠꓬ ꓦ ꓐ ꓡꓲꓸ ꓟ ꓕꓽ ꓢꓲ ꓘꓶꓹ ꓤ ꓓꓻ꓿ ꓮꓳ ꓟ ꓓꓯꓽ ꓢꓲ ꓥ ꓟ ꓜꓲ ꓔꓶꓸˍ ꓟ ꓠꓬ ꓕꓲ ꓘꓳꓼ ꓕꓽ ꓢꓲ ꓬꓲ ꓕꓴꓽ ꓓꓱꓼ ꓡ ꓥ꓿ ꓥꓳ ꓟ ꓡꓰ ꓟꓽ ꓞꓲ ꓧꓪꓽ ꓗꓳ ꓜꓲ ꓔꓶꓸˍ ꓟ ꓐꓯ ꓠꓬ ꓥꓪꓽ ꓘꓳꓼ ꓛꓳꓽ ꓘꓳꓼ ꓫꓵꓽ ꓘꓳꓼ ꓕꓽ ꓢꓲ ꓬꓲ ꓢꓶꓽ ꓧꓼ ꓓꓻ ꓥ꓿ ꓳ ꓡꓰ ꓮꓽ ꓜꓽ ꓢꓲ ꓧꓼ ꓠꓹ ꓟ ꓐꓰ ꓠꓲꓹ ꓞ ꓧꓼ ꓠꓹ ꓟ ꓕꓱ ꓡꓱ ꓣꓳ ꓠꓯꓸꓼ ꓗꓪ ꓥ ꓟꓲ ꓣꓳ ꓪꓴ-ꓢ ꓤ ꓠꓱ ꓐꓴ ꓠꓯꓸꓼ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓗꓪ ꓐꓰ ꓳ ꓡꓰ ꓣꓳ ꓖꓶ ꓙꓲˍ ꓟ ꓬꓰ ꓗꓷ ꓕꓽ ꓞꓳ ꓠꓽ ꓟꓽ ꓞꓳ ꓡꓰ ꓟꓽ ꓞꓳ ꓡꓰ ꓥ ꓟꓲ ꓬꓲ ꓝꓲꓸ ꓑꓲ ꓡ ꓕꓽ ꓳ ꓡꓰ ꓬꓲ ꓣꓱꓽ ꓝꓲꓸ ꓗꓪ ꓣꓱꓽ ꓡ ꓥ꓿ ꓳ ꓡꓰ ꓠꓲꓹ ꓞ ꓟꓽ ꓶꓼ ꓟꓶ ꓡ ꓖꓶ ꓣꓳ ꓢꓶꓽ ꓔꓯˍ ꓡꓰ ꓐꓰ ꓗꓷ ꓡ ꓖꓶ ꓠꓲꓹ ꓟ ꓕꓽ ꓙꓬ ꓠꓲꓹ ꓟ ꓟꓽ ꓙꓬ ꓙꓬ ꓡꓯꓼ ꓫꓵ ꓟꓲꓽ ꓙꓬ ꓙꓰ ꓪꓴ-ꓢ ꓠꓬ ꓣꓳ ꓔꓯ ꓬꓲ ꓛꓵꓼ ꓕꓲ ꓗꓶꓸ ꓤ ꓥ ꓟꓲ ꓮꓽ ꓔꓳ ꓟꓽ ꓗꓷ ꓡꓰ ꓝꓲ ꓙꓳ꓿ ꓪꓴꓸ ꓠꓬꓲ ꓣꓳ ꓶꓼ ꓟꓶˍ ꓟ ꓠꓬ ꓟꓲ ꓠꓯ ꓗꓪ ꓡꓰ ꓶꓼ ꓟꓶ꓾ ꓟꓴꓽ ꓗꓪ ꓗꓪ ꓡꓰ ꓶꓼ ꓟꓶ꓾ ꓠꓲꓹ ꓞ ꓶꓼ ꓟꓶ ꓢꓴˍ ꓟꓲ ꓙꓳ꓾ ꓮꓽ ꓜꓽ ꓣꓳ ꓶꓼ ꓟꓶ ꓡ ꓢꓴˍ ꓟꓲ ꓕꓱ ꓡꓱ ꓙꓳ ꓠꓹ ꓟ ꓑꓶꓸ ꓓꓴ꓿ ꓪꓴ-ꓢ ꓤ ꓠꓱ ꓐꓴ ꓠꓯ ꓕꓲ ꓫꓵꓽ ꓕꓲ ꓫꓵꓽ ꓗꓪ ꓣꓳ ꓢꓯꓼ ꓕꓵꓼ ꓔ ꓟ ꓟꓲꓽ ꓐꓬꓱꓽ ꓘꓶꓽ ꓪꓴꓸ ꓠꓬꓲ ꓓꓵꓽ ꓙꓽ ꓟꓬꓽ ꓓꓴ ꓕꓲ ꓫꓵꓽ ꓗꓸ ꓠꓯꓸ ꓕꓲ ꓫꓵꓽ ꓘꓶꓻ ꓡꓶꓽ ꓓꓴˍ ꓕꓲ ꓘꓶꓻ ꓡꓶꓽ ꓓꓴˍ ꓕꓲ ꓔ ꓡ ꓗ ꓡ ꓥ ꓟꓲ ꓠꓲꓹ ꓟ ꓕꓽ ꓙꓬ ꓮ ꓡꓲ ꓥ ꓟꓲ ꓪꓴ-ꓢ ꓠꓬ ꓣꓳ ꓔꓯ ꓟꓽ ꓡꓳ ꓗꓷ꓿ ꓣꓳ ꓞꓱꓻ ꓕꓲ ꓓ ꓡꓰ ꓟꓽ ꓙꓳ꓿ ꓮꓽ ꓙꓵ ꓪꓴ-ꓢ ꓠꓲ ꓵ ꓔ ꓥ꓿ ꓗꓪ ꓡꓰ ꓥ ꓟ ꓑꓶꓸ ꓓꓴ ꓠꓲꓹ ꓟ ꓫꓵ ꓢꓲ ꓠꓲ ꓪꓴ-ꓢ ꓠꓯꓸꓼ ꓗꓪ ꓠꓲꓹ ꓪꓴꓽ ꓪꓴꓽˍ ꓡꓰ ꓦ ꓡꓱ ꓐꓳ ꓐꓳˍ ꓡꓰ ꓣꓳ ꓢꓶꓽˍ ꓡꓰ ꓐꓰ ꓦ ꓡꓱ ꓐꓳ ꓐꓳˍ ꓡꓰ ꓢꓯꓸ ꓔꓬ ꓡꓯ꓿ ꓖꓳ ꓕꓯ ꓠꓬ ꓣꓳ ꓫꓵꓸ ꓗꓷ ꓟ ꓠꓬ ꓮꓽ ꓔꓳ ꓟꓽ ꓗꓷ ꓡꓰ꓿ ꓟ-ꓕꓲ 12 ꓕꓱ 36 ꓝꓲꓸ ꓗꓪ ꓡꓳꓸ ꓠꓬ ꓕꓯ ཚོགས་བསགས་ꓫꓸ ꓕꓱˍ ꓟ ꓕꓱ ꓥꓳꓽ ꓕꓲ ꓘꓶꓽ ꓡꓰ ꓕꓲ ꓘꓶꓽ ꓠꓬ ꓐꓯ ꓟꓴ ꓘꓶꓽˍ ꓟ ꓦꓬꓼ ꓠꓬꓲ ꓗꓪ ꓢꓪꓸ ꓠ ꓗꓷ ꓡꓰˍ ꓥ꓿ ꓮꓸ ꓫꓵ ꓬꓲˍ ꓟꓲ ꓙꓲˍ ꓟ ꓬꓲˍ ꓟꓲ ꓟꓽ ꓙꓲˍ ꓟ ꓬꓲˍ ꓟꓲ ꓮꓽ ꓔꓳ ꓬꓲ ꓖꓳꓽ ꓠꓽ ꓬꓲ ꓓꓴ ꓟꓽ ꓙꓳˍ꓿ ꓖꓳ ꓡꓱ ꓥ ꓟ ꓑꓶꓸ ꓓꓴ ꓡꓳꓹ ꓬꓲ ꓗꓪ ꓛꓲ ꓣꓳ ꓠꓽ ꓠꓲ ꓮ ꓡꓲ ꓔ ꓡꓰ ꓠꓲ ꓠꓲꓹ ꓟ ꓟꓽ ꓙꓬ ꓙꓬ ꓑꓵꓺ ꓖꓰ ꓓꓴ ꓟꓽ ꓓꓰꓽ ꓥ ꓪ꓿ ꓖꓳ ꓡꓱ ꓥ ꓟꓲ ꓙꓲˍ ꓟ ꓫꓵꓸ ꓗꓷ ꓟ ꓟꓽ ꓶꓼ ꓟꓶ ꓡꓰˍ ꓟ ꓠꓬ ꓬꓲ-ꓫꓲ-ꓚꓲ ꓕꓳ ꓶ 18 ꓕꓱ 24 ꓝꓲꓸ ꓥ ꓠꓬ ꓬꓲ-ꓫꓲ-ꓚꓲ 33 ꓕꓱ 13 ꓝꓲꓸ ꓗꓪ ꓐꓯˍ ꓟ ꓡꓰ ꓐꓰ ꓬꓲ ꓪꓴꓸ ꓦ ꓡꓱ ꓐꓳ ꓐꓳ ꓬꓰ ꓢꓲ ꓙꓲˍ ꓟ ꓟꓲꓽ ꓮꓽ ꓘꓶꓹ ꓬꓰ ꓗꓷ ꓥ ꓟꓲ ꓬꓲ ꓟꓶꓽ ꓗꓪ ꓢꓲ ꓠꓲꓹ ꓟ ꓙꓬ ꓡꓰˍ ꓥꓳ ꓐꓯ ꓬꓲ ꓪꓴꓸ ꓬꓰ ꓔ ꓟ ꓠꓬ ꓕꓲ ꓫꓵꓽ ꓡꓰ ꓠꓴ ꓔꓯ ꓟꓽ ꓢꓪꓸ ꓖꓶ ꓙꓳ꓿ ꓖꓳ ꓡꓱ ꓥ ꓟ ꓑꓶꓸ ꓓꓴ ꓣꓳ ꓠꓯ ꓣꓳ ꓜꓶꓻ ꓠꓯꓸꓼ ꓗꓪ ꓞꓲ ꓣꓳ ꓗꓪ ꓐꓰ ꓪꓴ-ꓢ ꓟꓲꓽ ꓗꓪ ꓢꓯꓼ ꓕꓵꓼ ꓗꓷ ꓟ ꓙꓲˍ ꓟ ꓟꓲꓽ ꓗꓪ ꓢꓯꓼ ꓕꓵꓼ ꓗꓷ ꓟ ꓬꓲ ꓖꓳꓽ ꓟꓽ ꓗꓷ ꓡꓰ ꓠꓹ ꓟ ꓠꓬ ꓫꓵꓻ ꓕꓲ ꓠꓬꓲ ꓗꓪ ꓛꓲ ꓞꓲ ꓪꓴꓽ ꓓꓰ ꓡꓰ ꓗꓪ ꓛꓲ ꓣꓳ ꓠꓬ ꓟꓲꓸ ꓕꓯ ꓑꓵꓽ ꓠꓽ ꓔ ꓓꓴ ꓟ ꓥ ꓪ꓿ ꓠꓲꓹ ꓟ ꓙꓬ ꓡꓰ ꓢꓲ ꓪꓴ-ꓢ ꓚꓱꓹ ꓗꓪ ꓐꓰ ꓧꓹ ꓙꓬ ꓠꓬ ꓬꓲ ꓪꓴꓸ ꓬꓲꓼ ꓔ ꓟꓽ ꓙꓵꓽ ꓠꓬ ꓮ ꓧꓹ ꓩꓴ ꓐꓶꓽ ꓡꓰ ꓐꓶꓽ ꓬꓰ ꓓꓴ ꓔꓲ ꓗ ꓡ ꓥ ꓐꓯ ꓓꓴ ꓟ ꓔꓯ ꓢꓲ ꓕꓱ ꓡꓱ ꓢꓯꓼ ꓖꓶˍ ꓥꓳ꓿ ꓖꓳ ꓡꓱ ꓥ ꓠꓬꓲ ꓮꓸ ꓫꓵ ꓗꓪ ꓥ ꓟꓲ ꓠꓲꓹ ꓟ ꓟꓽ ꓙꓬ ꓪꓴ-ꓢ ꓠꓯ ꓪꓴ-ꓢ ꓐꓯ ꓘꓶ ꓠꓬ ꓬꓲ ꓖꓳꓽ ꓕꓲ ꓘꓶꓽ ꓡꓰ ꓟꓽ ꓐꓯ ꓮꓽ ꓙꓵ ꓡꓱꓸꓼ ꓠꓬ ꓐꓲ ꓜꓲꓼˍ ꓟ ꓪꓴ-ꓢ ꓐꓯ ꓘꓶ ꓟꓴꓽ ꓗꓪ ꓟꓽ ꓙꓳ ꓗꓷ ꓡꓰˍ ꓥ ꓟꓲ ꓟꓲ ꓠꓯ ꓟꓽ ꓙꓳ ꓗꓷ ꓡꓰˍ ꓥ ꓟꓲ ꓪꓴ-ꓢ ꓐꓯ ꓘꓶ ꓠꓬ ꓕꓲ ꓔꓳꓹ ꓕꓲ ꓖꓳ ꓤ ꓥ ꓟꓲ ꓬꓲ ꓖꓳꓽ ꓟꓽ ꓗꓷ ꓡꓰˍ ꓟ ꓑꓶꓸ ꓓꓴ ꓪꓴ-ꓢ ꓐꓯ ꓘꓶ ꓔꓯ ꓦ ꓡꓱ ꓐꓳ ꓢꓲ ꓟꓲ ꓠꓯ ꓢꓯꓸ ꓔꓯ ꓕꓯ ꓠꓲꓹ ꓞ ꓔꓳꓹ ꓜꓳꓽˍ ꓟꓲ ꓮ ꓜ ꓔꓳꓹ ꓜꓳꓽˍ ꓟꓲ ꓠꓲꓹ ꓟ ꓫꓵ ꓫꓵ ꓡꓰ ꓪꓴ-ꓢ ꓠꓯꓸꓼ ꓗꓪ ꓦ ꓡꓱ ꓐꓳ ꓐꓳ ꓢꓯꓸ ꓔꓬ ꓓꓴ ꓬꓰ ꓡꓯ ꓐꓰ ꓢꓯꓼ ꓖꓶˍ ꓟ ꓟꓸ ꓟꓲ ꓠꓬ ꓕꓱ ꓗꓪ ꓥ ꓪ꓿ ꓥꓪ ꓕꓲ ꓘꓶꓽ ꓘꓴ ꓩꓴ ꓡ ꓢꓯ ꓐꓹ ꓐ ꓪꓴ-ꓢ ꓳ꓾ ꓠꓴ ꓔꓯ ꓫꓸ ꓟꓴ꓿ ꓟꓲ ꓠꓯ ꓕꓱ ꓟ ꓠꓯꓸꓼ ꓗꓪ ꓥꓪ ꓠꓴꓽ ꓮꓸ ꓫꓵ ꓬꓰ ꓠꓬ ꓖꓳ ꓫꓵꓽ ꓪꓺꓼ ꓥꓳ ꓐꓰ ꓠꓴ ꓕꓳ ꓶ ꓗꓪ ꓐꓳ ꓔ ꓟ ꓡꓰ ꓐꓰ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ꓿ ꓠꓬꓲꓸ ꓟꓲ ꓠꓴ ꓤ ꓠꓴ ꓠꓲ ꓐꓴ ꓑꓮꓲ ꓟꓲꓽ ꓗꓪ ꓥ ꓟꓲ ꓔꓲ ꓖꓶˍ ꓟ ꓗꓪ ꓥ ꓟꓲ ꓠꓴ ꓔꓯ ꓣꓱꓽ ꓙˍ ꓟ ꓗꓪ ꓥ ꓟꓲ ꓙꓲˍ ꓟ ꓟꓲꓽ ꓗꓪ ꓤ ꓫꓵꓸ ꓫꓵꓸ ꓢꓴ ꓟꓬꓹ ꓙꓳ ꓥ꓿ ꓖꓳ ꓡꓱ ꓠꓬꓲ ꓠꓴ ꓕꓳ ꓶ ꓗꓪ ꓐꓯˍ ꓟ ꓡꓰ ꓐꓰ ꓫꓵꓸ ꓔ ꓟ ꓶꓼ ꓟꓶ ꓝꓲˍ ꓐꓰ ꓐꓯ ꓕꓯ ꓮꓽ ꓠꓱ ꓗꓪ ꓟ ꓶꓼ ꓟꓶˍ ꓢꓴ ꓔꓯ ꓡꓳꓸ ꓠꓬꓲ ꓕꓯ ꓥ ꓟꓲ ꓬꓲ ꓖꓳ ꓡꓱ ꓥ ꓐꓷ꓿ ꓠꓲꓹ ꓞ ꓶꓼ ꓟꓶˍ ꓟ ꓡꓰ ꓙꓳ꓾ ꓮ ꓜ ꓶꓼ ꓟꓶˍ ꓟ ꓡꓰ ꓙꓳ꓾ ꓬꓲ ꓫꓵꓹ ꓙꓵꓽ ꓐꓯ ꓖꓴ ꓟꓽ ꓓ꓿ ꓠꓴ ꓠꓲꓹ ꓡꓶꓽ ꓮ ꓡꓲ ꓙꓳˍ ꓠꓬ ꓠꓴ ꓤ ꓠꓴ ꓠꓲ ꓐꓴ ꓔꓯ ꓙꓲˍ ꓟ ꓶꓼ ꓟꓶ ꓠꓹ ꓟ ꓶꓼ ꓥꓳ ꓙꓱꓽ ꓖꓶ ꓩꓴ ꓡꓯ꓿ ꓢꓯꓸ ꓕꓯ ꓔ ꓑꓳꓸ ꓧꓪꓽ ꓖꓳ ꓓꓱ ꓗꓪ ꓠꓻ ꓫꓵꓽ ꓠꓻ ꓙꓵꓽ ꓮꓽ ꓙꓵ ꓗꓪ ꓚꓬꓴ ꓙ ꓡꓯ꓿ ꓬꓲ ꓢꓶꓽ ꓓꓱꓼˍ ꓟ ꓡꓯꓼ ꓗꓸ ꓔꓯ ꓠꓬ ꓠꓴ ꓫꓬꓹ ꓔꓳ ꓙ ꓟꓴ ꓥ꓿ ꓐꓹ ꓐ ꓪꓴ-ꓢ ꓠꓴ ꓤ ꓠꓴ ꓠꓲ ꓐꓴ ꓔꓯ ꓪꓴꓽ ꓓꓰ ꓠꓻ ꓓꓴ ꓢꓲꓽ ꓟꓴ ꓠꓻ ꓓꓴ ꓮ ꓡꓲ ꓠꓻ ꓓꓴ ꓮꓽ ꓙꓵ ꓗꓪ ꓐꓰ ꓟꓲ ꓚꓬꓴ ꓙ ꓢꓲ ꓠꓲ ꓢꓯꓸ ꓕꓯ ꓔ ꓑꓳꓸ ꓙꓲˍ ꓟ ꓟꓲ ꓮꓽ ꓟꓬꓹ ꓬꓰ ꓐ ꓡ ꓠꓹ ꓟ ꓠꓴ ꓤ ꓠꓴ ꓠꓲ ꓕꓲ ꓣꓳ ꓡꓰ ꓕꓲ ꓣꓳ ꓔꓯ ꓬꓰ ꓙ ꓡꓯ ꓠꓴ ꓔꓯ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿